Chiwui shokda khalei hili, iwui ningli thāda rāshokra chi maphaninglāk sāmana. Mashitri eina thāda pamngarumsāya ithum hi. Kha hunkhaowui alungli, kasuirak eina hiya kazakshitlaga rāshokhai. Phaninglaga ning matunlākmana. Hithāda rāshokra chi mangshong eina tangdala maphaningsāmana. Kha thāsai chilala, mai Varivarāwui khangarāna da phaninglaga, ning hakkhuika da hakkhuilaga pamsālala, phaninglaga wukhanang nada rāshung, rāshung jaida. Makhang kharar rāshon haowa. Chipatda leida chi, ꯅꯈꯣꯏ ꯇꯥꯡꯈꯨꯜꯅ ꯑꯩꯈꯣꯏ ꯀꯨꯀꯤꯗ ꯀꯔꯤ ꯇꯧꯕ ꯉꯝꯒꯦꯔꯥ? ꯅꯈꯣꯏꯕꯨꯗꯤ ꯑꯩꯈꯣꯏꯅ minute 10ꯒꯤ ꯃꯅꯨꯡꯗ ꯂꯣꯏꯁꯤꯟꯕ ꯉꯝꯒꯅꯤ꯫ Khiwui vang eina chi hāngshapda khalei? Achiwui eina thuilaga ishi hi yuikhuilāksa. ꯑꯁꯨꯃꯥꯏꯅ ꯊꯣꯛꯀꯅꯤ ꯍꯥꯏꯕ ꯈꯪꯗꯕꯅꯤꯅ ꯀꯔꯤꯁꯨ ꯄꯣꯠ ꯆꯩꯁꯨ ꯂꯧꯊꯣꯛꯍꯧꯗꯦ꯫ ꯇꯥꯡ 8ꯒꯤ ꯅꯨꯡꯗꯥꯡꯗꯒꯤ ꯑꯁꯨꯃꯥꯏꯅ ꯃꯪꯒꯨꯝꯅ ꯊꯣꯛꯂꯛꯄꯗꯨꯗ ꯍꯧꯖꯤꯛ ꯀꯔꯤ ꯑꯣꯏꯒꯗꯕꯅꯣ, ꯀꯗꯥꯏꯗ ꯆꯠꯀꯗꯕꯅꯣ, ꯀꯔꯤ ꯆꯥꯒꯗꯕꯅꯣ, ꯏꯆꯥꯁꯤꯡ ꯂꯥꯏꯔꯤꯛ ꯇꯝꯃꯤ, ꯀꯗꯥꯏꯗ ꯂꯣꯏꯅ ꯑꯉꯥꯡ ꯌꯣꯛꯁꯤꯔꯥ ꯍꯥꯏꯕꯁꯨ ꯈꯪꯗꯦ꯫ ꯑꯩꯈꯣꯏ ꯍꯥꯟꯅ ꯚꯥꯔꯥꯗ ꯋꯥꯅ ꯏꯇꯩ ꯏꯅꯥꯎ ꯍꯤꯡꯂꯛꯄꯅꯦ, ꯑꯗꯨꯒ ꯍꯧꯖꯤꯛꯇꯤ ꯏꯁꯥꯒꯤ ꯌꯨꯝ, ꯏꯁꯥꯒꯤ ꯌꯨꯝ ꯐꯖꯗ꯭ꯔꯒꯁꯨ ꯌꯨꯝ ꯂꯩꯔꯦ, ꯑꯗꯨꯒ ꯗꯨꯀꯥꯟ ꯃꯆꯥ ꯑꯃ ꯐꯝꯖꯔꯝꯕꯗꯨꯁꯨ ꯗꯨꯀꯥꯟꯗꯁꯨ ꯃꯩ ꯊꯥꯈ꯭ꯔꯦ, ꯁ꯭ꯇꯣꯔ ꯔꯨꯝꯗꯁꯨ ꯃꯩ ꯊꯥꯈ꯭ꯔꯦ, ꯏꯁꯥꯒꯤ ꯌꯨꯝꯁꯨ ꯊꯥꯕ ꯂꯣꯏꯈ꯭ꯔꯦ꯫ ꯑꯩ ꯍꯧꯖꯤꯛ ꯀꯗꯥꯏꯗ ꯆꯠꯁꯤꯔꯥ? ꯑꯩꯈꯣꯏ ꯅꯨꯄꯥꯁꯨ ꯃꯥ ꯃꯐꯝ ꯇꯣꯉꯥꯟ, ꯏꯆꯥꯁꯤꯡꯁꯨ ꯇꯣꯉꯥꯟꯅ, ꯑꯩꯅ ꯃꯐꯝ ꯇꯣꯉꯥꯟꯅ ꯂꯩꯔꯤ ꯍꯧꯖꯤꯛ꯫ ꯑꯉꯥꯡꯁꯤꯡꯒꯤ ꯑꯁꯤ ꯀꯣꯃꯤꯇꯤ ꯍꯣꯜꯁꯤꯗ ꯂꯩꯔꯤ꯫ ꯃꯤꯅ ꯅꯣꯡꯃꯒꯤ ꯄꯤꯕ ꯆꯥꯛ ꯈꯔ ꯆꯥꯔꯒ ꯍꯤꯡꯖꯔꯤ ꯍꯧꯖꯤꯛ ꯐꯥꯎꯕꯗꯤ꯫ ꯑꯁꯤ ꯆꯠꯈ꯭ꯔꯣ ꯍꯥꯏꯕ ꯀꯥꯟꯗ ꯑꯩ ꯀꯗꯥꯏꯗ ꯆꯠꯀꯗꯕꯅꯣ? ꯌꯨꯝꯁꯨ ꯂꯩꯇ꯭ꯔꯦ꯫ ꯑꯩ ꯌꯨꯝ ꯌꯦꯡꯕ ꯆꯠꯀꯦ ꯍꯥꯏꯔꯁꯨ ꯆꯠꯀꯅꯨ, ꯆꯪꯒꯅꯨ, ꯁꯣꯛꯀꯅꯤ꯫ ꯁꯤꯔꯁꯨ ꯍꯤꯡꯂꯁꯨ ꯀꯔꯤꯁꯨ ꯀꯥꯏꯗ꯭ꯔꯦ ꯑꯩ ꯍꯧꯖꯤꯛꯇꯤ꯫ ꯑꯁꯤ ꯅꯈꯣꯏ ꯅꯍꯥꯟꯗꯒꯤ ꯈꯥꯝꯒꯦ ꯍꯥꯏꯔꯒꯗꯤ ꯈꯥꯝꯕ ꯌꯥꯕꯅꯦ ꯍꯥꯏꯅ ꯁꯤꯐꯥꯏꯁꯤꯡ, ꯑꯣꯐꯤꯁꯥꯔꯁꯤꯡꯒꯁꯨ ꯈꯠꯅꯕꯅꯦ ꯉꯁꯥꯏ꯫ Ithum kathānnabingli khi kahāngngai leisārala, khi sāngasakngai? ꯑꯁꯤꯒꯨꯝꯕ ꯑꯩꯉꯣꯟꯗ ꯊꯣꯛꯄꯒꯨꯝꯅ ꯃꯇꯨꯡꯗꯁꯨ ꯊꯣꯛꯍꯟꯕꯤꯒꯅꯨ꯫ ꯑꯁꯤ ꯌꯥꯔꯤꯃꯈꯩꯗꯤ ꯄꯤꯁ ꯑꯣꯏꯅ ꯇꯧꯅꯤꯡꯉꯥꯏ ꯃꯌꯥꯝꯗ ꯑꯆꯧ ꯑꯁꯥꯡꯁꯤꯡꯗꯁꯨ ꯑꯦꯄꯤꯜ ꯇꯧꯅꯤꯡꯉꯦ꯫ ꯑꯩꯅ ꯉꯁꯤ ꯋꯥꯕꯒꯨꯝ, ꯑꯁꯤꯒꯤ ꯏꯔꯥꯡꯁꯤ ꯇꯣꯛꯇ꯭ꯔꯒꯗꯤ ꯑꯩꯅ ꯉꯁꯤ ꯑꯋꯥꯕ ꯇꯥꯔꯤꯕꯁꯤ ꯃꯌꯥꯝꯗ ꯇꯥꯔꯒꯅꯤ, ꯇꯥꯍꯟꯅꯤꯡꯗꯦ꯫ ꯑꯗꯨꯅ ꯉꯁꯤ ꯑꯆꯧ ꯑꯁꯥꯡꯁꯤꯡꯁꯤꯅ ꯑꯁꯤꯒꯤ ꯄ꯭ꯔꯣꯕ꯭ꯂꯦꯝꯁꯤ ꯁꯣꯜꯐ ꯇꯧꯅꯤꯡꯉꯥꯏ ꯇꯧꯕꯤꯌꯣ ꯍꯥꯏꯅ ꯍꯥꯏꯖꯅꯤꯡꯉꯦ꯫ ꯅꯤꯡꯁꯤꯡꯍꯥꯏꯔꯦ꯫